ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮꓽ ꓙꓵ ꓢꓲ ꓔꓯ ꓧꓪꓸ ꓧꓪ ꓠꓬꓲꓸ ꓠꓬꓲ 1 ꓦ ꓟ 31 ꓠꓬꓲꓸ 2026 ꓘꓳꓼ ꓠꓽ ꓛꓳꓼ ꓠꓬꓲ ꓗꓪ ꓣꓳ ꓐꓴ ꓠ ꓡꓳꓸ ꓪ ꓠꓹ ꓟ ꓓ ꓪꓴꓸ ꓠꓬ ꓪꓴ-ꓢ ꓶꓼ ꓓꓳ ꓫꓱꓹ ꓓꓳ ꓖꓳ ꓗꓸ ꓠꓯ ꓟꓲ ꓓꓳꓽ ꓙꓳ ꓢꓴ ꓐꓴ ꓚꓱꓹˍ ꓐꓰ ꓠ ꓠꓬꓲˍ ꓟ ꓔꓯ ꓒꓳꓹ ꓟꓸ ꓖꓶˍ ꓟ ꓚꓱꓹ ꓖꓳ ꓗꓸ ꓠꓯ ꓟꓴꓽ ꓖꓪ ꓡꓰ ꓫꓴ ꓐꓴ ꓔꓯ ꓣꓳ ꓐꓴ ꓠ ꓡꓳꓸ ꓪ ꓓꓴ ꓥꓳ꓿ ꓕꓱ ꓕꓲ ꓑ ꓗꓪ ꓠꓬ ꓔꓲ ꓒ ꓙꓳ-ꓢꓯꓼ ꓛꓳ ꓔ ꓡꓰ ꓚ ꓟꓸ ꓖꓶ ꓡ ꓟ ꓪꓴ-ꓢ ꓶꓼ ꓓꓳ ꓫꓱꓹ ꓓꓳ ꓔꓯ ꓣꓳ ꓐꓴ ꓠ ꓡꓳꓸ ꓓꓴ ꓬꓲ ꓡꓯ꓿ ꓧꓪ ꓧꓪ ꓬꓲꓼ ꓤ ꓠꓬꓲ ꓤ ꓐꓴ ꓢꓲꓽ ꓫꓬ ꓕꓳ ꓶ ꓗꓪ ꓣꓳ ꓡꓳꓸ ꓠꓬꓲˍ ꓕꓯ ꓪꓴ-ꓢ ꓠꓬ ꓢꓸ ꓢꓴ ꓟꓶ ꓢꓴ ꓔꓯ ꓬꓰ ꓙˍ ꓟ ꓫꓬꓼ ꓐꓽ ꓢꓴ ꓔꓯ ꓔꓳꓹ ꓙ ꓖꓶˍ ꓟ ꓠꓬꓲꓸ ꓞꓹ ꓢꓴ ꓕꓲ ꓛꓱꓽ ꓗꓪ ꓦꓰꓼ ꓞꓹ ꓟ ꓔꓯ ꓡꓰ ꓣꓳ ꓡꓳꓸ ꓟꓳˍ ꓡꓳ꓿ ꓪꓴ-ꓢ ꓚꓱꓹ ꓠꓬ ꓞꓳ ꓤ ꓚꓱꓹ ꓐꓰ ꓟꓽ ꓪꓽ꓿ ꓣꓳ ꓞꓳ ꓤ ꓥꓳ ꓐꓯ ꓠꓬ ꓒꓴ ꓙꓳ ꓢꓴ꓾ ꓫꓱ ꓙꓳ ꓢꓴ꓾ ꓙꓵꓽ ꓪ ꓙꓳ ꓢꓴ꓾ ꓫꓬꓼ ꓙꓳ ꓪꓽ ꓠꓬꓲ ꓢꓴ ꓔꓯ ꓡꓰ ꓣꓳ ꓠꓬ ꓔ ꓠꓲꓹ ꓫꓵˍ ꓡꓳ꓿ ꓬꓲ ꓪꓽ ꓐꓰ ꓕꓲ ꓡꓰ ꓞꓳ ꓙꓳ ꓠꓲꓹ ꓫꓵˍ ꓡꓳ꓿ ꓮ ꓡꓲꓳ ꓐꓯ ꓠꓬ ꓬꓲ ꓪꓽ ꓣꓳ ꓔꓯ ꓬꓲꓻ ꓙ ꓡ ꓠꓹ ꓟ ꓐꓱ ꓶ꓾ ꓥ ꓠꓬ ꓬꓲ ꓪꓽ ꓔꓯ ꓦ ꓡꓱ ꓠꓹ ꓟ ꓐꓱ ꓶ꓾ ꓕꓱ ꓡꓱ ꓫꓵꓽ ꓢꓷꓸ ꓠꓲꓹ ꓙꓳ꓾ ꓙꓵꓽ ꓪ ꓙꓳ꓾ ꓒꓴ ꓙꓳ꓾ ꓫꓱ ꓙꓳ ꓢꓴ ꓔꓯ ꓡꓰ ꓞꓳ ꓤ ꓠꓬ ꓔ ꓠꓲꓹ ꓫꓵˍ ꓡꓳ꓿ ꓬꓲꓻ ꓙ ꓠꓲꓹ ꓫꓵˍ ꓡꓳ꓿ ꓖꓳ ꓡꓱ ꓐꓯ ꓥ ꓟꓬ ꓪꓴ-ꓢ ꓚꓱꓹ ꓠꓬ ꓕꓱ ꓡꓰ ꓟꓽ ꓥ꓿ ꓪꓴ-ꓢ ꓚꓱꓹ ꓠꓬ ꓢꓸ ꓢꓴ ꓟꓶ ꓢꓴ꓾ ꓫꓬꓼ ꓐꓽ ꓢꓴ꓾ ꓪꓴꓽ ꓧꓶ ꓢꓴ꓾ ꓮꓸ ꓫꓵ ꓡꓲ ꓬꓰ ꓟꓽ ꓐ ꓡ ꓢꓴ꓾ ꓠꓬꓲꓸ ꓞꓹ ꓢꓴ ꓕꓲ ꓛꓱꓽ ꓗꓪ ꓮ ꓕꓯ ꓥ ꓟꓲ ꓬꓲ ꓠꓬ ꓦꓰꓼ ꓞꓹ ꓡꓳ꓿ ꓢꓸ ꓠꓯ ꓡꓲ ꓠꓽ ꓠꓽ ꓗꓪ ꓢꓲ ꓒꓽ ꓦꓬꓼ ꓠꓬꓲ ꓗꓪ ꓣꓳ ꓐ ꓙꓽ ꓪ ꓟ ꓢꓲꓽ ꓫꓬ ꓕꓳ ꓶ ꓥ ꓟꓲ ꓟ-ꓕꓲ ꓕꓳ ꓶ 5 ꓕꓱ 1 ꓝꓲꓸ ꓗꓪ ꓐꓰ 12 ꓝꓲꓸ ꓗꓪ ꓞꓲ ꓥ ꓡꓳ꓿ ꓪꓴ-ꓢ ꓠꓬ ꓣꓳ ꓔꓯ ꓮ ꓡꓲ ꓫꓵꓽ ꓬꓯꓼ ꓠꓬ ꓶꓼ ꓙꓳ ꓫꓱ ꓙꓳˍ ꓡꓳ ꓐꓯ ꓟꓳꓸ ꓖꓶ ꓡ ꓟ ꓬꓲ ꓚꓱꓹ ꓥ ꓡꓳ꓿ ꓢꓲꓽ ꓫꓬ ꓕꓳ ꓶ ꓗꓪ ꓣꓳ ꓡꓳꓸ ꓠꓬꓲˍ ꓕꓯ ꓦ ꓗꓪ ꓞꓳ ꓢꓸ ꓥ ꓟ ꓚꓬꓹ ꓪ ꓢꓴ ꓠꓬ ꓶꓼ ꓙꓳ ꓫꓱ ꓙꓳˍ ꓡꓳ꓿ ꓠꓲꓹ ꓥꓳ ꓢꓴ ꓠꓬ ꓶꓼ ꓙꓳ ꓫꓱ ꓙꓳˍ ꓡꓳ꓿ ꓠꓲꓹ ꓟ ꓠꓴꓽ ꓢꓴ ꓠꓬ ꓶꓼ ꓙꓳ ꓫꓱ ꓙꓳˍ ꓡꓳ꓿ ꓜꓲ ꓫꓬ ꓟ ꓔꓯ ꓟꓷꓼ ꓢꓴ ꓠꓬ ꓶꓼ ꓙꓳ ꓫꓱ ꓙꓳˍ ꓡꓳ꓿ ꓢꓴ ꓔꓯ ꓫꓱꓸ ꓤ ꓠꓬ ꓶꓼ ꓙꓳ ꓫꓱ ꓙꓳˍ ꓡꓳ꓿ ꓠꓲꓹ ꓟ ꓢꓲꓽ ꓫꓬ ꓢꓴ ꓠꓬ ꓶꓼ ꓙꓳ ꓫꓱ ꓙꓳˍ ꓡꓳ꓿ ꓢꓴ ꓔꓯ ꓧꓳꓹ ꓡꓯꓽ ꓘꓳ ꓝꓲ ꓢꓴ ꓠꓬ ꓶꓼ ꓙꓳ ꓫꓱ ꓙꓳˍ ꓡꓳ꓿ ꓜꓲ ꓫꓬ ꓟ ꓪꓴꓸ ꓠꓬꓲ ꓗꓸ ꓧꓪꓸ ꓟ ꓟꓶ ꓢꓴ ꓠꓬ ꓶꓼ ꓙꓳ ꓫꓱ ꓙꓳˍ ꓡꓳ꓿ ꓥꓪ ꓪꓴꓸ ꓠꓬꓲ ꓢꓴ ꓡꓰ ꓠꓴ ꓔꓯ ꓢꓸ ꓝꓲ꓾ ꓠꓴ ꓔꓯ ꓗꓸ ꓧꓪ ꓝꓮꓲ ꓠꓴ ꓔꓯ ꓥꓶˍ ꓟ ꓬꓲ ꓫꓵꓽ ꓬꓲ ꓙꓰ ꓐꓯ ꓡ ꓠꓬ ꓠꓴ ꓪꓽ ꓠꓽ ꓶꓼ ꓙꓳ ꓫꓱ ꓙꓳˍ ꓡꓳ ꓐꓰ ꓐꓯ ꓔ ꓡꓳ꓿ ꓢꓲ ꓒꓽ ꓬꓰ-ꓢꓴ ꓬꓲ ꓶꓼ ꓙꓳ ꓫꓱ ꓙꓳ ꓘꓶꓽ ꓠꓬ ꓟꓲ ꓠꓯ ꓚꓱꓹ ꓗꓪ ꓝꓳꓸ ꓓꓵꓽ ꓙꓽˍ ꓠꓬ ꓮ ꓡꓲ ꓓꓵꓽ ꓙꓽ ꓠꓬꓲˍ ꓡꓰ ꓶꓼ ꓙꓳ ꓫꓴ ꓙꓳˍ ꓫꓱꓽ ꓚꓱꓹ ꓟꓽ ꓥ꓿ ꓮꓸ ꓫꓵ ꓑꓶꓸ ꓓꓴ ꓥ ꓡ꓿ ꓕꓱ ꓟ ꓠꓬ ꓟꓽ ꓢ ꓡꓰ ꓟꓽ ꓞꓲ ꓚꓵ ꓚꓵ ꓣꓳꓽ ꓤꓲ ꓐꓱ ꓶ ꓫꓬꓼ ꓕꓵꓼ ꓠ ꓔ ꓟ ꓚꓵ ꓚꓵ ꓢꓸ ꓟ ꓚꓱꓹ ꓕꓲ ꓚꓱꓹ ꓥ ꓡꓳ꓿ ꓞꓳ ꓢꓸ ꓶꓼ ꓙꓳ ꓫꓴ ꓙꓳˍ ꓐꓯˍ ꓟ ꓠꓬ ꓮꓸ ꓫꓵ ꓬꓲ ꓢꓲ ꓥ ꓡ꓿ ꓥ ꓡꓳ꓿ ꓬꓲꓼ ꓤ ꓠꓬꓲ ꓤ ꓐꓴꓳ꓾ ꓣꓳ ꓢꓲꓽ ꓫꓬ ꓕꓳ ꓶ ꓕꓱ ꓟ ꓔꓯ ꓬꓲ ꓜꓲ ꓐꓯ ꓡꓳꓸ ꓠꓬꓲˍ ꓕꓯ ꓪꓴ-ꓢ ꓐꓯ ꓠꓲꓹ ꓫꓵˍ ꓟ ꓔꓯ ꓠꓬ ꓣꓳ ꓫꓬꓼ ꓫꓬꓼ ꓡꓰ ꓟꓳꓻ ꓓꓻˍ ꓥꓳ꓿ ꓪꓴ-ꓢ ꓠꓬ ꓢꓸ ꓙꓱ ꓟꓶꓽ ꓙꓲ-ꓢꓴ ꓒ ꓕꓲ ꓗꓪ ꓔꓬ ꓡꓳ ꓐꓯˍ ꓟ ꓬꓲ ꓬꓲ ꓢꓲ ꓥ ꓡꓳ꓿ ꓢꓸ ꓙꓱ ꓟꓶꓽ ꓙꓱˍ ꓕꓯ ꓓꓵꓽ ꓙꓽ ꓪꓴꓽ ꓧꓶ ꓠꓲꓹ ꓟ ꓘꓶꓻ ꓡꓶꓽ ꓓꓴ ꓗꓽ ꓡ ꓓꓴ ꓮ ꓡꓲ ꓗꓪ ꓡꓰ ꓦ ꓡꓱ ꓖꓴ ꓟꓽ ꓙꓳ ꓢꓴ ꓒ ꓕꓲ ꓗꓪ ꓢꓲ ꓒꓽ ꓬꓰ-ꓢꓴ ꓪꓴ-ꓢ ꓠꓬ ꓕꓯ ꓥ ꓟꓲ ꓒ ꓕꓲ ꓔꓬ ꓡꓳ꓿ ꓬꓲ ꓔꓯ ꓘꓴ ꓬꓲ ꓠꓬ ꓓꓽ ꓔꓳˍ ꓡꓳ ꓐꓯˍ ꓟ ꓣꓳ ꓔꓯ ꓐꓯ ꓟꓴ ꓖꓶ ꓡ ꓔꓬ ꓡ ꓟ ꓥ ꓡꓳ꓿ ꓖꓳ ꓡꓱ ꓠꓬꓲ ꓢꓸ ꓢꓲ ꓟꓶꓽ ꓢꓴ ꓒ ꓕꓲ ꓗꓪ ꓪꓴ-ꓢ ꓔꓬ ꓟ ꓬꓲ ꓔꓶ ꓙꓱꓽ ꓠꓬ ꓞꓳ ꓢꓸ ꓐꓴ ꓠꓬ ꓬꓲ ꓪꓽ ꓦ ꓡꓱ ꓖꓴ ꓠꓬ ꓪꓴ-ꓢ ꓕꓲ ꓣꓳˍ ꓡꓰ ꓙꓳˍ ꓡꓳ꓿ ꓬꓲ ꓪꓽ ꓠꓬ ꓒꓴ ꓫꓵ ꓟꓽ ꓙꓳ꓾ ꓢꓷꓸ ꓠꓲꓹ ꓟꓽ ꓙꓳ꓾ ꓫꓬꓼ ꓪꓽ ꓟꓽ ꓙꓳ ꓟ ꓑꓶꓸ ꓓꓴ ꓮ ꓡꓲ ꓗꓪ ꓡꓰ ꓦ ꓡꓱ ꓟꓽ ꓠ꓾ ꓬꓲ ꓪꓽ ꓦ ꓡꓱ ꓚꓱꓹ ꓠꓬ ꓪꓴ-ꓢ ꓕꓲ ꓣꓳˍ ꓡꓰ ꓙꓳˍ ꓡꓳ꓿ ꓖꓳ ꓡꓱ ꓠꓬꓲ ꓪꓴ-ꓢ ꓠꓬ ꓬꓲ ꓪꓽ ꓒ ꓕꓲ ꓗꓪ ꓔꓬ ꓡꓳ꓿ ꓮꓸ ꓫꓵ ꓥ ꓟꓲ ꓬꓲ ꓪꓽ ꓠꓲꓹ ꓟ ꓠꓯꓸ ꓘꓴꓽ ꓗꓪ ꓔꓽ ꓪꓴꓽ ꓓꓴ꓾ ꓬꓲ ꓪꓽ ꓠꓲꓹ ꓟ ꓠꓯꓸ ꓘꓴꓽ ꓗꓪ ꓫꓬꓼ ꓦ ꓓꓴ ꓠꓬ ꓪꓴ-ꓢ ꓕꓲ ꓣꓳˍ ꓡꓰ ꓙꓳˍ ꓟ ꓑꓶꓸ ꓓꓴ ꓪꓴ-ꓢ ꓠꓬ ꓬꓲ ꓪꓽ ꓒ ꓕꓲ ꓗꓪ ꓔꓬ ꓟ ꓥ ꓡꓳ꓿ ꓖꓳ ꓡꓱ ꓠꓬꓲ ꓞꓳ ꓢꓸ ꓒ ꓕꓲ ꓗꓪ ꓡꓰ ꓪꓴ-ꓢ ꓔꓬ ꓡ ꓐꓰ ꓠ ꓠꓬꓲ ꓜꓲˍ ꓡꓳ꓿ ꓟꓽ ꓥ꓿ ꓣꓳ ꓢꓲꓽ ꓫꓬ ꓕꓳ ꓶ ꓗꓪ ꓟꓳꓻ ꓟ ꓡꓰ ꓐꓰ ꓠꓲꓹ ꓟ ꓠꓴꓽ ꓢꓴ ꓠꓲꓹ ꓟ ꓠꓯꓸ ꓘꓴꓽ ꓗꓪ ꓢꓲ ꓒꓽ ꓬꓰ-ꓢꓴ ꓐꓱ ꓶ ꓫꓸ ꓔꓬ ꓢꓴ ꓒ ꓕꓲ ꓗꓪ ꓥ ꓟꓲ ꓪꓴ-ꓢ ꓔꓬ ꓡꓳ꓿ ꓮ ꓡꓲꓳ ꓐꓯ ꓠꓬ ꓢꓸ ꓢꓴ ꓟꓶꓽ ꓢꓴ ꓐꓰ ꓐꓯˍ ꓕꓯ ꓒꓴ ꓤ ꓫꓵ ꓤ ꓔꓯ ꓢꓸ ꓟ ꓡꓰ ꓟꓽ ꓞꓲ ꓣꓳ ꓜꓲꓻˍ ꓟ ꓐꓱ ꓶ ꓠꓲꓹ ꓟ ꓢꓸ ꓟ ꓔꓯ ꓥꓳꓽ ꓣꓳ ꓦꓲ ꓘꓴꓽ ꓗꓪ ꓠꓱ ꓠꓲꓹ ꓐꓱ ꓶ ꓠꓲꓹ ꓢꓸ ꓟꓬ ꓢꓸ ꓟ ꓔꓳꓹ ꓜꓳꓽˍ ꓕꓯ ꓣꓳ ꓠꓬ ꓶꓼ ꓙꓳ ꓫꓴ ꓙꓳˍ ꓟ ꓥ ꓡꓳ꓿ ꓕꓱ ꓟ ꓔꓯ ꓥ ꓟꓲ ꓢꓸ ꓟ ꓟꓶꓽ ꓟ ꓡꓰ ꓣꓳ ꓐꓯ ꓛꓬ ꓡꓳ꓿ ꓒꓴ ꓤ ꓫꓵ ꓤ ꓢꓸ ꓟ ꓔꓯ ꓡꓰ ꓢꓸ ꓐꓰ ꓟꓽ ꓐꓯ꓿ ꓠꓱ ꓠꓲꓹ ꓦꓲ ꓘꓴꓽ ꓠꓯꓸ ꓘꓴꓽ ꓗꓪ ꓠꓱ ꓠꓲꓹ ꓐꓱ ꓶ ꓢꓸ ꓙꓵꓽ ꓟꓴꓽ ꓙꓬ ꓟ ꓥ ꓟꓲ ꓢꓸ ꓟ ꓥ ꓡꓳ꓿ ꓣꓳ ꓦꓲ ꓢꓲ ꓒꓽ ꓐꓱ ꓶ ꓜꓲꓽ ꓘꓴ ꓠꓲꓹ ꓗꓪ ꓐꓰ ꓔꓬ ꓟ ꓣꓳ ꓦꓲ ꓢꓲ ꓟ ꓔꓯ ꓠꓲꓹ ꓠꓵˍ ꓟ ꓑꓶꓸ ꓓꓴ ꓜꓲꓽ ꓘꓴ ꓠꓲꓹ ꓗꓪ ꓐꓰ ꓞꓳ ꓙꓳˍ ꓟ ꓕꓱ ꓟ ꓥ ꓟꓲ ꓣꓳ ꓢꓸ ꓟ ꓟꓶꓽ ꓟ ꓥ ꓡꓳ꓿ ꓣꓳ ꓠꓲꓹ ꓟ ꓢꓸ ꓔꓬ ꓟ ꓥ ꓡꓳ꓿ ꓔꓱꓹ ꓜꓳꓽˍ ꓟ ꓐꓱ ꓶ ꓣꓳ ꓠꓲꓹ ꓢꓸ ꓟ ꓣꓳ ꓠꓬ ꓗꓶꓸ ꓠꓹ ꓟ ꓬꓲ ꓚꓱꓹ ꓓꓳ ꓡ ꓥ ꓟꓲ ꓝꓲꓸ ꓛꓬ ꓦꓲ ꓢꓲ ꓒꓽ ꓦꓲ ꓢꓲ ꓟ ꓔꓯ ꓥꓳꓽ ꓗꓷ ꓠꓹ ꓟ ꓬꓲ ꓚꓱꓹ ꓓꓳ ꓡ ꓥ ꓟꓲ ꓖꓳ ꓟ ꓔꓯ ꓣꓳ ꓟꓽ ꓧꓪ꓾ ꓖꓳ ꓟ ꓔꓯ ꓣꓳ ꓟꓽ ꓣꓴ꓿ ꓬꓲ ꓝꓲꓸ ꓬꓲ ꓒꓯꓼ ꓖꓳ ꓟ ꓔꓯ ꓣꓳ ꓡꓳ ꓒꓰ ꓢꓲ ꓠꓬꓲ ꓜꓲꓻˍ ꓟ ꓕꓲ ꓚꓱꓹ ꓗꓪ ꓫꓬꓼ ꓕꓱˍ ꓡꓳ꓿ ꓕꓱ ꓟ ꓥ ꓟꓲ ꓠꓲꓹ ꓢꓸ ꓟ ꓥ ꓡꓳ꓿ ꓝꓮꓲ ꓙꓵꓻ ꓠꓲꓹ ꓐꓱ ꓶ ꓠꓲꓹ ꓢꓸ ꓟ ꓣꓳ ꓦꓲ ꓘꓴꓽ ꓗꓪ ꓪꓽ ꓘꓴˍ ꓐꓰ ꓐꓯˍ ꓕꓯ ꓤꓹ ꓠꓬꓲ ꓫꓵꓽ ꓠꓬꓲ ꓓꓴ ꓘꓶꓻ ꓡꓶꓽ ꓗꓽ ꓡꓶꓽ ꓓꓴ ꓔꓳꓹ ꓜꓳꓽ ꓡ ꓡꓳ꓿ ꓖꓳ ꓟ ꓘꓴꓽ ꓠꓯꓸ ꓘꓴꓽ ꓗꓪ ꓪꓴ-ꓢ ꓔꓯ ꓡꓰ ꓧꓪꓸ ꓡꓳ꓾ ꓪꓴ-ꓢ ꓔꓯ ꓡꓰ ꓢꓲꓸ ꓡꓳ꓿ ꓕꓱ ꓟ ꓠꓬ ꓣꓳ ꓫꓸ ꓙꓵ ꓟꓶ ꓙꓱˍ ꓟ ꓥ ꓡꓳ꓿ ꓜꓲꓻˍ ꓟ ꓔꓯ ꓬꓰ ꓠꓹ ꓟ ꓐꓱ ꓶ ꓗꓽ ꓕ ꓟ ꓔꓯ ꓣꓳ ꓙꓽ ꓙꓰˍ ꓡꓳ꓿ ꓕꓱ ꓟ ꓠꓬ ꓫꓸ ꓢꓴ ꓟꓶ ꓢꓴ ꓥ ꓡꓳ꓿ ꓖꓳ ꓡꓱ ꓠꓬꓲ ꓬꓲꓼ ꓤ ꓠꓬꓲ ꓤ ꓐꓴꓳ꓾ ꓪꓴ-ꓢ ꓠꓬ ꓫꓸ ꓢꓴ ꓟꓶ ꓢꓴ ꓫꓬꓼ ꓐꓽ ꓢꓴ ꓔꓯ ꓠꓲꓹ ꓠꓵˍ ꓐꓯˍ ꓟ ꓫꓸ ꓟ ꓠꓬ ꓜꓲꓻˍ ꓟ ꓑꓶꓸ ꓓꓴ ꓟꓽ ꓥ꓿ ꓫꓸ ꓕꓯ ꓑꓳꓸ ꓜꓲꓻˍ ꓫꓵꓽ ꓟꓽ ꓥ꓿ ꓖꓳ ꓡꓱ ꓐꓯˍ ꓥ ꓟꓲ ꓫꓸ ꓟ ꓬꓲ ꓘꓴꓽ ꓠꓯꓸ ꓘꓴꓽ ꓗꓪ ꓪꓴ-ꓢ ꓔꓯ ꓠꓲꓹ ꓠꓵ ꓢꓴ ꓠꓬ ꓶꓼ ꓜꓴ ꓫꓱ ꓙꓳˍ ꓡꓳ ꓐꓰ ꓐꓯˍ ꓟ ꓬꓲ ꓬꓲꓼ ꓢꓲ ꓥ ꓡꓳ꓿ ꓮ ꓡꓲꓳ ꓐꓯ ꓠꓬ ꓫꓸ ꓥ ꓟꓲ ꓟꓽ ꓜꓲ ꓠꓯ ꓫꓵꓽ ꓮꓽ ꓟꓬꓹ ꓔꓬ ꓡꓳ꓿ ꓒꓴ ꓫꓵ ꓫꓸ ꓟ ꓡꓰ ꓟꓽ ꓞꓲ ꓠꓲꓹ ꓟ ꓖꓳꓼˍ ꓟ ꓢꓴ ꓔꓯ ꓠꓬꓲꓸ ꓤˍ ꓟ ꓠꓲꓹ ꓟ ꓟꓽ ꓒꓴ ꓟ ꓞꓳ ꓫꓸ ꓮꓽ ꓟꓬꓹ ꓙꓳˍ ꓡꓳ꓿ ꓕꓱ ꓟ ꓡꓰ ꓐꓰ ꓞꓳ ꓐꓳ ꓥ ꓔꓯ ꓑꓳꓸ ꓥꓶ ꓢꓴ ꓟꓽ ꓥ꓿ ꓞꓳ ꓐꓳ ꓥ ꓟꓲ ꓠꓲꓹ ꓟ ꓜꓲꓻ ꓫꓵꓽ ꓪꓴ-ꓢ ꓔꓯ ꓙꓳ ꓒꓵꓽ ꓫꓵꓽ ꓮꓽ ꓟꓬꓹ ꓙꓳˍ ꓡꓳ꓿ ꓖꓳ ꓡꓱ ꓠꓬꓲ ꓪꓴ-ꓢ ꓬꓲ ꓫꓸ ꓢꓴ ꓟꓶ ꓢꓴ ꓐꓯˍ ꓟ ꓠꓬ ꓜꓲꓻˍ ꓟ ꓐꓱ ꓶ꓾ ꓙꓵꓻ ꓠꓲꓹ ꓐꓱ ꓶ꓾ ꓝꓲꓸ ꓕꓯ ꓠꓲꓹ ꓟ ꓘꓴꓽ ꓠꓯꓸ ꓗꓪ ꓠꓲꓹ ꓫꓸ ꓟ ꓔꓯ ꓐꓯˍ ꓡꓳ꓿ ꓬꓲꓼ ꓤ ꓠꓬꓲ ꓤ ꓐꓴꓳ꓾ ꓪꓴ-ꓢ ꓠꓬ ꓫꓸ ꓢꓴ ꓟꓶ ꓢꓴ ꓔꓯ ꓠꓲꓹ ꓠꓵˍ ꓡꓳ꓿ ꓫꓬꓼ ꓐꓽ ꓢꓴ ꓔꓯ ꓠꓲꓹ ꓠꓵˍ ꓡꓳ꓿ ꓠꓴ ꓠꓬ ꓝꓴꓲ ꓮ ꓡꓲ ꓬꓰ ꓔꓬ ꓥ ꓟꓲ ꓚꓱꓹ ꓡ ꓢꓲ ꓠꓬꓲ ꓪꓴ-ꓢ ꓔꓬ ꓗꓪ ꓡꓯ꓿ ꓪꓴ-ꓢ ꓐꓰ ꓠꓴ ꓠꓬꓲꓽ ꓗꓴꓸ ꓝꓲꓸ ꓗꓪ ꓗꓽ ꓕ ꓓꓻ ꓟ ꓮꓽ ꓙꓵ ꓔꓯ ꓠꓴ ꓮ ꓡꓲ ꓐꓰ ꓫꓬꓼ ꓕꓱ ꓢꓲ ꓠꓬꓲ ꓘꓳꓹ ꓑ ꓙꓰˍ ꓡ ꓐꓯˍ ꓟ ꓔꓯ ꓪꓴ-ꓢ ꓡꓳꓸ ꓔꓬ ꓟ ꓥ ꓡꓳ꓿ ꓖꓳ ꓡꓱ ꓠꓬꓲ ꓬꓲꓼ ꓤ ꓠꓬꓲ ꓤ ꓐꓴꓳ꓾ ꓣꓳ ꓝꓲꓸ ꓚꓬꓼ ꓤꓲ ꓗꓪ ꓮ ꓡꓲ ꓫꓵꓽ ꓔꓳꓹ ꓜꓳꓽ ꓡ ꓥ ꓟꓲ ꓪꓴ-ꓢ ꓔꓯ ꓟꓽ ꓡꓳ ꓒꓰꓹ ꓒꓰꓹ ꓐꓰ ꓪꓳꓼ ꓗꓴ ꓠꓹ ꓟ ꓢꓳꓸ ꓗꓴ ꓠꓹ ꓟ ꓫꓬꓼ ꓕꓱ ꓙꓰ ꓡꓯꓼ ꓢ ꓟꓳ꓿ ꓕꓱ ꓕꓲ ꓑ ꓗꓪ ꓠꓬ ꓒꓳ-ꓡꓳ ꓬꓲ ꓟꓲꓽ ꓠꓲꓽ ꓚ ꓟꓸ ꓖꓶ ꓡ ꓟ ꓟꓲ ꓓꓳꓽ ꓙꓳ ꓢꓴ ꓐꓴ ꓚꓱꓹ ꓔꓯ ꓠꓽ ꓡꓳ ꓓꓴ ꓬꓲ ꓡꓯ꓿ ꓮꓽ ꓙꓵ ꓢꓴ ꓔꓯ ꓧꓪꓸ ꓧꓪ ꓠꓬꓲꓸ ꓠꓬꓲ ꓠꓬ ꓘꓰꓻ ꓠꓬ ꓗꓴꓷꓼ ꓗꓪ ꓐꓰ ꓠꓴ ꓗꓪ ꓔꓬ ꓟ ꓧꓪꓽ ꓫꓵꓽ ꓧꓪꓽ ꓙꓵꓽ ꓔꓯ ꓬꓰ ꓙꓬ ꓖꓶ ꓓꓴ ꓢꓴ ꓡ ꓞꓳ ꓕꓲ ꓣꓳ ꓚꓱꓹ ꓔꓯ ꓚ ꓟꓸ ꓖꓶ ꓓꓴ ꓥꓳ꓿ ꓘꓰꓻ ꓠꓬ ꓗꓴꓷꓼ ꓗꓪ ꓡ ꓞꓳ ꓕꓲ ꓣꓳ ꓠꓬ ꓟꓳꓸ ꓓꓳ ꓒ ꓕꓲ ꓢꓶꓽ ꓗꓪ ꓙꓲ ꓙꓬ ꓒ ꓐꓲ ꓗꓷ ꓔ ꓢꓲ ꓠꓬꓲ ꓙꓲ ꓙꓬ ꓢꓲ ꓔꓬ ꓟ ꓟꓴꓽ ꓗꓪ ꓔꓬ ꓟ ꓧꓪꓽ ꓫꓵꓽ ꓧꓪꓽ ꓙꓵꓽ ꓔꓯ ꓙꓲ ꓙꓬ ꓖꓶ ꓓꓴ ꓢꓴ ꓕꓲ ꓣꓳ ꓔꓬ ꓟ ꓥ ꓡꓳ꓿ ꓕꓱ ꓡꓱ ꓐꓰ ꓡ ꓞꓳ ꓮꓽ ꓟꓬꓹ ꓟꓽ ꓓꓴꓽ ꓙꓽˍ ꓟ ꓟꓲꓽ ꓔꓯ ꓬꓰ ꓔꓬ ꓢꓴ ꓠꓬ ꓬꓲ ꓧꓪꓽ ꓖꓳ ꓓꓱ ꓠꓯꓸꓼ ꓗꓪ ꓠꓻ ꓓꓴ ꓔꓳꓹ ꓜꓳꓽ ꓔꓬ ꓢꓴ ꓕꓲ ꓣꓳˍ ꓟꓲ ꓥ ꓡꓳ꓿ ꓕꓱ ꓡꓱ ꓐꓰ ꓬꓲ ꓠꓬ ꓥꓴꓽ ꓗꓪ ꓔꓬ ꓟ ꓧꓪꓽ ꓫꓵꓽ ꓧꓪꓽ ꓙꓵꓽ ꓐꓴ ꓔꓯ ꓬꓲ ꓙꓬ ꓖꓶ ꓓꓳꓽˍ ꓟ ꓠꓬ ꓥꓪ ꓘꓳꓼ ꓕꓯꓽ ꓢꓲ ꓙꓳ ꓡꓰˍ ꓟ ꓥ ꓡꓳ꓿ ꓕꓱ ꓡꓱ ꓐꓰ ꓬꓲ ꓬꓰ ꓔꓬ ꓟ ꓟꓲꓽ ꓮꓽ ꓙꓵ ꓠꓬ ꓬꓲ ꓒꓴ ꓫꓵ ꓔꓯ ꓣꓱꓽ ꓢꓲ ꓬꓰˍ ꓟ ꓟꓲꓽ ꓥ ꓡꓳ꓿ ꓕꓱ ꓡꓱ ꓐꓰ ꓬꓰˍ ꓟ ꓠꓬ ꓟꓴꓽ ꓘꓳꓼ ꓒꓳꓽ ꓔ ꓟ ꓔꓯ ꓗꓽ ꓕ ꓟ ꓟꓲꓽ ꓥ ꓡ꓿ ꓕꓱ ꓡꓱ ꓫꓵꓽ ꓟꓲꓽ ꓔꓯ ꓬꓰ ꓔꓬ ꓢꓴ ꓬꓲ ꓟꓲ ꓠꓬ ꓑꓯ-ꓕ-ꓣꓲ ꓟꓲ ꓔ ꓢꓴ ꓥ ꓡꓳ꓿ ꓘꓰ-ꓠꓬ ꓗꓴꓷꓼ ꓗꓪ ꓐꓰ ꓢꓳ ꓘꓹ ꓤ ꓕꓲ ꓘꓹ ꓗꓪ ꓔꓬ ꓢꓴ ꓑꓯ-ꓕ-ꓣꓲ ꓠꓬ ꓕꓲ ꓠꓬꓲ ꓙꓳˍ ꓕꓯ ꓟꓲꓽ ꓬꓰ ꓠꓹ ꓟ ꓐꓱ ꓶ ꓙꓲˍ ꓟ ꓙꓵꓹ ꓕꓯ ꓟꓴꓽ ꓗꓪ ꓮꓸ ꓥ ꓕꓲ ꓟ ꓠꓬ ꓬꓲꓻ ꓙꓬ ꓢꓲ ꓔꓬ ꓢꓲ ꓠꓬꓲ ꓫꓵꓻ ꓡ ꓫꓵꓻ ꓡ ꓔꓬ ꓟ ꓔꓯ ꓬꓲ ꓡꓳꓸ ꓟꓳꓻ ꓔꓬ ꓟ ꓟꓲꓽ ꓥ ꓡꓳ꓿ ꓘꓰ-ꓠꓬ ꓗꓴꓷꓼ ꓗꓪ ꓠꓬ ꓟꓶꓽ ꓞ ꓘꓶꓸ ꓞꓹ ꓟ ꓗꓴꓷꓼ ꓥ ꓟ ꓪꓴꓸ ꓠꓬꓲ ꓟꓶꓽ ꓦ ꓥ ꓟꓲ ꓮꓽ ꓘꓶꓸ ꓛꓲ ꓟꓽ ꓦ ꓟ ꓗꓴꓷꓼ ꓕꓲ ꓗꓴꓷꓼ ꓟꓲꓽ ꓥ ꓡꓳ꓿ ꓕꓱ ꓡꓱ ꓐꓰ ꓬꓲ ꓡꓳꓸ ꓟꓳꓻ ꓗꓷ ꓗꓸ ꓠꓯ ꓮꓸ ꓥ ꓔꓯ ꓫꓵꓻ ꓝꓲ ꓠꓲꓹ ꓟꓽ ꓫꓸ ꓟ ꓪꓴꓸ ꓠꓬꓲ ꓬꓲ ꓠꓬ ꓬꓲ ꓟꓲꓽ ꓬꓰ ꓖꓴ ꓗꓪ ꓙꓲˍ ꓟ ꓗꓪ ꓐꓰ ꓡꓽ ꓙꓰ ꓢꓲ ꓠꓬꓲ ꓕꓱ ꓧꓪꓽ ꓫꓵꓽ ꓧꓪꓽ ꓙꓵꓽ ꓐꓴ ꓔꓯ ꓚꓱꓹ ꓠꓹ ꓟ ꓐꓱ ꓶ ꓟꓲꓽ ꓬꓰ ꓠꓹ ꓟ ꓐꓱ ꓶ ꓬꓲ ꓠꓬ ꓓꓴꓽ ꓙꓽ ꓞꓰꓹ ꓗꓷ ꓟ ꓟꓲꓽ ꓥ ꓡꓳ꓿ ꓟꓴꓽ ꓘꓴꓽ ꓒꓳꓹ ꓡ ꓟ ꓪꓴꓸ ꓠꓬꓲ ꓘꓰ-ꓠꓬ ꓗꓴꓷꓼ ꓗꓪ ꓠꓬ ꓟꓶꓽ ꓞ ꓘꓶꓸ ꓞꓲ ꓞꓹ ꓟ ꓪꓴꓸ ꓠꓬꓲ ꓬꓲꓻ ꓙꓬ ꓟꓽ ꓙꓳ ꓮꓽ ꓘꓶꓸ ꓛꓲ ꓞꓹ ꓔꓬ ꓟ ꓪꓴꓸ ꓠꓬꓲ ꓟꓴꓽ ꓗꓪ ꓧꓪꓽ ꓫꓵꓽ ꓧꓪꓽ ꓙꓵꓽ ꓮꓽ ꓟꓬꓹ ꓠꓬ ꓫꓵꓻ ꓔꓬ ꓟ ꓟꓲꓽ ꓥ ꓡꓳ꓿ ꓖꓳ ꓡꓱ ꓥ ꓟ ꓪꓴꓸ ꓠꓬꓲ ꓟꓴꓽ ꓗꓪ ꓔꓴ ꓔꓴ ꓟꓶꓽ ꓟꓶ ꓧꓪꓽ ꓫꓵꓽ ꓧꓪꓽ ꓙꓵꓽ ꓐꓴ ꓠꓬ ꓫꓵꓻ ꓖꓴ ꓡꓰˍ ꓟ ꓟꓲꓽ ꓥ ꓡꓳ꓿ ꓑꓯ-ꓕ-ꓣꓲ ꓫꓸ ꓕꓱ ꓔ ꓟ ꓠꓬ ꓘꓰ-ꓠꓬ ꓗꓴꓷꓼ ꓗꓪ ꓬꓲ ꓞꓲꓼ ꓣꓳˍ ꓟ ꓙꓵꓹ ꓕꓯ ꓠꓬ ꓟꓶꓽ ꓦ ꓦ ꓡ ꓟ ꓔꓯ ꓮꓽ ꓘꓶꓸ ꓛꓲ ꓡꓳꓸ ꓟꓳꓻ ꓗꓷ ꓥ ꓟꓲ ꓮ ꓟꓶ ꓟ ꓙꓵꓹ ꓗꓪ ꓠꓬ ꓟꓴꓽ ꓘꓴꓽ ꓒꓳꓹ ꓡ ꓟ ꓪꓴꓸ ꓠꓬꓲ ꓟꓶꓽ ꓦ ꓦ ꓡ ꓟ ꓔꓯ ꓟꓽ ꓟꓳꓻ ꓡꓰꓳ ꓐꓯ ꓗꓷ ꓟ ꓟꓲꓽ ꓥ ꓡꓳ꓿ ꓖꓳ ꓡꓱ ꓥ ꓟ ꓪꓴꓸ ꓠꓬꓲ ꓑꓯ-ꓕ-ꓣꓲ ꓠꓬ ꓬꓲ ꓟꓲꓽ ꓕꓲ ꓫꓵꓽ ꓫꓵꓽ ꓬꓰ ꓠꓹ ꓟ ꓟꓴꓽ ꓗꓪ ꓔꓬ ꓟ ꓧꓪꓽ ꓫꓵꓽ ꓧꓪꓽ ꓙꓵꓽ ꓔꓯ ꓚꓱꓹ ꓠꓹ ꓟ ꓐꓱ ꓶ ꓓꓴꓽ ꓙꓽ ꓗꓷ ꓟ ꓟꓲꓽ ꓥ ꓡꓳ꓿ ꓖꓳ ꓡꓱ ꓥ ꓟ ꓪꓴꓸ ꓠꓬꓲ ꓬꓲ ꓠꓯꓸꓼ ꓗꓪ ꓙꓳˍ ꓟ ꓒꓴ ꓔꓯ ꓣꓱꓽ ꓢꓲ ꓠꓬꓲ ꓟꓳꓻ ꓓꓳ ꓒ ꓕꓲ ꓢꓶꓽ ꓥꓪꓸ ꓢꓲ ꓠꓬꓲ ꓟꓳꓻ ꓓꓳ ꓘꓴꓽ ꓗꓪ ꓬꓲꓻ ꓙꓬ ꓒ ꓐꓲ ꓗꓷ ꓢꓲ ꓠꓬꓲ ꓟꓴꓽ ꓗꓪ ꓔꓬ ꓟ ꓧꓪꓽ ꓫꓵꓽ ꓧꓪꓽ ꓙꓵꓽ ꓐꓴ ꓔꓯ ꓖꓶ ꓓꓳ ꓠꓹ ꓟ ꓐꓱ ꓶ ꓬꓲ ꓠꓬ ꓟꓳꓻ ꓓꓳ ꓫꓵꓸ ꓢꓲ ꓠꓬꓲ ꓙꓰ ꓡꓰ ꓪ꓿ ꓕꓱ ꓡꓱ ꓐꓰ ꓕꓲ ꓠꓬꓲ ꓡꓰ ꓕꓲ ꓠꓬꓲ ꓬꓲ ꓠꓬ ꓬꓰ ꓗꓷ ꓟ ꓠꓬ ꓦ ꓐ ꓕꓲ ꓟ ꓕꓯꓽ ꓢꓲ ꓗꓷ ꓡꓰˍ ꓟ ꓥ ꓡꓳ꓿ ꓬꓲ ꓔꓬ ꓟ ꓞꓳ ꓘꓹ ꓗꓪ ꓐꓰ ꓟꓴꓽ ꓗꓪ ꓬꓲ ꓟꓳꓻ ꓓꓳ ꓫꓵꓸ ꓢꓲ ꓠꓬꓲ ꓙꓰˍ ꓟ ꓠꓬ ꓡꓳ ꓔ ꓛꓳ ꓞꓲ ꓕꓱ ꓕꓯꓽ ꓢꓲ ꓶˍ ꓟ ꓥ ꓡꓳ꓿ ꓕꓱ ꓡꓱ ꓐꓰ ꓬꓲ ꓠꓬ ꓕꓲ ꓠꓬꓲ ꓡꓰ ꓕꓲ ꓠꓬꓲ ꓬꓲꓻ ꓙꓬ ꓦ ꓖꓶ ꓗꓷ ꓟ ꓟꓲꓽ ꓥ ꓡꓳ꓿ ꓕꓲ ꓧꓪꓹ ꓬꓲꓻ ꓙꓬ ꓦ ꓖꓶˍ ꓕꓯ USA ꓒꓴ ꓕꓲ ꓦ ꓒꓯꓼ ꓖꓴ ꓡꓰˍ ꓟ ꓟꓲꓽ ꓥ ꓡꓳ꓿ ꓬꓲ ꓡꓰ ꓐꓯ ꓔ ꓟ ꓠꓬ ꓥꓪ ꓠꓬ ꓕꓱ ꓟꓴꓽ ꓗꓪ ꓔꓬ ꓟ ꓧꓪꓽ ꓫꓵꓽ ꓧꓪꓽ ꓙꓵꓽ ꓔꓯ ꓬꓲꓻ ꓙ ꓚꓱꓹ ꓙ ꓠꓹ ꓟ ꓟꓲꓽ ꓬꓰ ꓠꓹ ꓟ ꓐꓱ ꓶ ꓓꓴꓽ ꓙꓽ ꓞꓰꓹ ꓗꓷ ꓟ ꓟꓲꓽ ꓥ ꓡꓳ꓿ ꓬꓲ ꓪꓽ ꓙꓵꓽ ꓥ ꓟꓲ ꓪꓴ-ꓢ ꓡꓰ ꓚꓰꓼ ꓔ ꓟ ꓧꓪꓽ ꓫꓵꓽ ꓧꓪꓽ ꓙꓵꓽ ꓥ ꓟ ꓪꓴꓸ ꓠꓬꓲ ꓟꓲ ꓠꓯ ꓕꓯꓽ ꓢꓲ ꓗꓪ ꓢꓯꓸ ꓔꓬ ꓠꓹ ꓟ ꓐꓱ ꓶ ꓪꓺ ꓙꓵꓽ ꓪꓽ ꓙꓳˍ ꓡꓳ ꓐꓰ ꓑꓯ-ꓕ-ꓣꓲ ꓡꓰ ꓐꓯ ꓔ ꓟ ꓟꓲꓽ ꓥ ꓡꓳ꓿ ꓬꓲ ꓪꓴꓸ ꓕꓯ ꓕꓱ ꓟꓴꓽ ꓗꓪ ꓔꓬ ꓟ ꓧꓪꓽ ꓫꓵꓽ ꓧꓪꓽ ꓙꓵꓽ ꓠꓬ ꓬꓲ ꓔꓯ ꓟꓽ ꓙꓵꓻ ꓟꓽ ꓦ ꓡꓱ ꓐꓳˍ ꓟ ꓟꓲꓽ ꓥ ꓡꓳ꓿ ꓬꓲ ꓪꓽ ꓓꓳꓻ ꓠꓹ ꓟ ꓐꓱ ꓶ ꓬꓲꓻ ꓙꓬ ꓔꓯ ꓕꓲ ꓠꓬꓲ ꓡꓰ ꓕꓲ ꓠꓬꓲ ꓬꓲ ꓡꓰ ꓦ ꓖꓶ ꓗꓷ ꓕꓯ ꓠꓬ ꓟꓴꓽ ꓗꓪ ꓔꓬ ꓟ ꓧꓪꓽ ꓫꓵꓽ ꓧꓪꓽ ꓙꓵꓽ ꓐꓴ ꓠꓬ ꓕꓲ ꓘꓹ ꓑꓶꓸ ꓞꓹ ꓕꓲ ꓘꓹ ꓕꓱ ꓡꓱ ꓐꓰ ꓡꓻ ꓢꓲ ꓠꓬꓲ ꓬꓲꓻ ꓙꓬ ꓓꓳ ꓡ ꓟ ꓟꓲꓽ ꓥ ꓡꓳ꓿ ꓕꓱ ꓡꓱ ꓐꓰ ꓟꓶꓽ ꓖꓶ ꓦ ꓟ ꓮꓽ ꓡꓳ ꓢꓲ-ꓡ ꓠꓱꓸ ꓐꓯꓼ ꓧꓪꓽ ꓫꓵꓽ ꓧꓪꓽ ꓙꓵꓽ ꓮꓽ ꓟꓬꓹ ꓥ ꓟꓲ ꓬꓲꓻ ꓙꓬ ꓔꓯ ꓓꓳ ꓡ ꓢꓲ ꓠꓬꓲ ꓕꓱ ꓡꓱ ꓐꓰ ꓮꓽ ꓘꓶꓸ ꓛꓲ ꓛꓴꓽ ꓙꓳ ꓗꓴˍ ꓟ ꓧꓪꓽ ꓫꓵꓽ ꓧꓪꓽ ꓙꓵꓽ ꓐꓴ ꓥ ꓟꓲ ꓬꓲ ꓡꓰ ꓦ ꓗꓷ ꓟ ꓬꓲꓻ ꓙꓬ ꓔꓯ ꓓꓳ ꓡ ꓟ ꓟꓲꓽ ꓥ ꓡꓳ꓿ ꓬꓲ ꓪꓴꓸ ꓕꓯ ꓑꓯ-ꓕꓱ ꓠꓬ ꓮꓽ ꓘꓶꓸ ꓛꓲ ꓙꓳˍ ꓡꓳ ꓐꓰ ꓐꓯ ꓔ ꓡꓳ꓿ ꓮꓸ ꓫꓵ ꓑꓶꓸ ꓓꓴ ꓥ ꓐꓯ ꓠꓬ ꓧꓪꓽ ꓫꓵꓽ ꓧꓪꓽ ꓙꓵꓽ ꓮꓽ ꓟꓬꓹ ꓠꓬ ꓬꓲ ꓑ ꓕꓲ ꓗꓪ ꓔꓬ ꓟ ꓪꓴꓸ ꓠꓬꓲ ꓥ ꓡꓳ꓿ ꓖꓳ ꓡꓱ ꓥ ꓟꓲ ꓟꓽ ꓟꓶ ꓫꓸ ꓟ ꓙꓵꓹ ꓕꓯ ꓠꓬ ꓬꓲ ꓪꓽ ꓙꓵꓽ ꓠꓬ ꓑꓯ-ꓕꓱ ꓔꓯ ꓬꓲ ꓪꓽ ꓔꓯ ꓚꓱꓹ ꓙ ꓢꓴ ꓬꓰ ꓙ ꓢꓴ ꓢꓲ ꓒꓽ ꓕꓲ ꓣꓳ ꓐꓰ ꓟꓴꓽ ꓗꓪ ꓔꓬ ꓟ ꓧꓪꓽ ꓫꓵꓽ ꓧꓪꓽ ꓙꓵꓽ ꓐꓴ ꓠꓬ ꓬꓲ ꓔꓯ ꓕꓱ ꓡꓱ ꓐꓰ ꓢꓷꓸ ꓡꓰˍ ꓟ ꓟꓲꓽ ꓥ ꓡꓳ꓿ ꓕꓱ ꓡꓱ ꓐꓰ ꓑꓯ-ꓕꓱ ꓠꓬ ꓗꓰ ꓠꓬ ꓗꓴꓷꓼ ꓗꓪ ꓞꓹ ꓝꓲꓸ ꓕꓯ ꓕꓲ ꓘꓳꓼ ꓡꓰ ꓕꓲ ꓘꓳꓼ ꓬꓲꓻ ꓙꓬ ꓔꓯ ꓟꓴꓽ ꓗꓪ ꓔꓬ ꓟ ꓧꓪꓽ ꓫꓵꓽ ꓧꓪꓽ ꓙꓵꓽ ꓔꓯ ꓖꓶ ꓓꓳꓽˍ ꓟ ꓠꓬ ꓥꓪ ꓘꓳꓼ ꓙꓳ ꓡꓰˍ ꓟ ꓟꓲꓽ ꓥ ꓡꓳ꓿ ꓬꓲ ꓠꓯꓸꓼ ꓗꓪ ꓧꓪꓽ ꓗꓳ ꓓꓱꓽ ꓔꓬ ꓟ ꓢ ꓥ ꓟꓲ ꓠꓻ ꓫꓵꓽ ꓙꓳˍ ꓥ ꓟꓲ ꓬꓲ ꓠꓬ ꓮꓽ ꓘꓶꓸ ꓛꓲ ꓠꓻ ꓓꓴ ꓒꓬꓽ ꓓꓴ ꓔꓯ ꓟꓽ ꓓꓴꓽ ꓙꓽ ꓢꓲ ꓠꓬꓲ ꓟꓲꓽ ꓔꓯ ꓮꓽ ꓘꓶꓸ ꓛꓲ ꓢꓯꓼ ꓕꓴ ꓔꓬ ꓢꓴ ꓥ ꓡꓳ꓿ ꓬꓲ ꓠꓬ ꓟꓳꓻ ꓓꓳ ꓒ ꓗꓪ ꓬꓲꓻ ꓙꓬ ꓒ ꓐꓲ ꓗꓶ ꓔ ꓢꓲ ꓠꓬꓲ ꓘꓰ ꓠꓬ ꓗꓴꓷꓼ ꓗꓪ ꓮꓽ ꓘꓶꓸ ꓛꓲ ꓞꓻ ꓡ ꓟ ꓦ ꓐ ꓕꓯ ꓟꓴꓽ ꓗꓪ ꓕꓲ ꓘꓳꓼ ꓡꓰ ꓕꓲ ꓘꓳꓼ ꓕꓱ ꓡꓱ ꓐꓰ ꓖꓶ ꓓꓳꓽˍ ꓟ ꓟꓲꓽ ꓥ ꓡꓳ꓿ ꓕꓱ ꓟꓴꓽ ꓘꓳꓼ ꓒꓳꓹ ꓡ ꓟ ꓠꓬ ꓡ ꓞꓳ ꓐꓰ ꓟꓴꓽ ꓗꓪ ꓔꓬ ꓟ ꓧꓪꓽ ꓫꓵꓽ ꓧꓪꓽ ꓙꓵꓽ ꓔꓯ ꓮ ꓡꓲ ꓐꓰ ꓐꓬ ꓡꓰ ꓝꓲˍ ꓟ ꓔꓯ ꓣꓳꓽ ꓡꓳꓸ ꓟꓳꓻ ꓪˍ ꓟ ꓟꓲꓽ ꓥ ꓡꓳ꓿ ꓑꓯ-ꓕꓱ ꓠꓬ ꓟꓴꓽ ꓘꓳꓼ ꓒꓳꓹ ꓡ ꓟ ꓔꓯ ꓬꓲ ꓐ ꓡ ꓟ ꓕꓲ ꓒꓳꓹ ꓗꓪ ꓐꓰ ꓬꓲꓻ ꓙ ꓔꓬ ꓟ ꓟꓲꓽ ꓥ ꓡꓳ꓿ ꓠꓴ ꓥꓪ ꓔꓯ ꓥ ꓟꓲ ꓠꓬꓲꓸ ꓠꓬꓲ ꓣꓳꓽ ꓔꓬ ꓟ ꓟꓴꓽ ꓔꓯ ꓐꓬ ꓡꓰ ꓝꓲˍ ꓟ ꓟꓶꓽ ꓡꓰ ꓝꓲˍ ꓟ ꓟꓴꓽ ꓗꓪ ꓔꓬ ꓟ ꓧꓪꓽ ꓫꓵꓽ ꓧꓪꓽ ꓙꓵꓽ ꓔꓯ ꓝꓮꓲ ꓬꓲꓻ ꓙꓬ ꓘꓴꓽ ꓗꓪ ꓔꓬ ꓟ ꓢꓯꓸ ꓫꓵꓽ ꓢꓯꓸ ꓙꓵꓽ ꓔꓯ ꓫꓵꓻ ꓡꓰ ꓝꓲˍ ꓟ ꓟꓶꓽ ꓡꓰ ꓝꓲˍ ꓟ ꓟꓲꓽ ꓔꓯ ꓠꓽ ꓗꓷ ꓠꓹ ꓟ ꓐꓰ ꓑꓯ-ꓕꓱ ꓡꓰ ꓢꓷꓸ ꓙ ꓟꓶ ꓙ ꓔ ꓟ ꓟꓲꓽ ꓥ ꓡꓳ꓿ ꓣꓳꓽ ꓔꓬ ꓟ ꓗꓴꓷꓼ ꓔꓯ ꓠꓲꓹ ꓠꓴ ꓡꓯ꓾ ꓣꓳꓽ ꓓꓳꓻ ꓔꓬ ꓟ ꓬꓲꓻ ꓙꓬ ꓔꓯ ꓣꓳꓽ ꓒꓴꓽ ꓓꓴ ꓬꓰ ꓡꓯ꓿ ꓕꓱ ꓡꓱ ꓐꓰ ꓙꓲ ꓖꓴ ꓙꓳˍ ꓟ ꓢꓯꓸ ꓐꓬꓱꓽ ꓔꓯ ꓮꓽ ꓟꓬꓹ ꓛꓲ ꓬꓰ ꓐ ꓡ ꓠꓹ ꓟ ꓐꓰ like and share, comment ꓮꓽ ꓟꓬꓹ ꓖꓶ ꓓꓴ ꓬꓰ ꓡꓯ꓿ ꓮꓽ ꓙꓵ ꓢꓴ ꓔꓯ ꓮꓽ ꓘꓶꓻ ꓫꓸ ꓟꓳ ꓪ꓿ ꓕꓱ ꓕꓲ ꓑ ꓗꓪ ꓠꓬ ꓔꓲ ꓒ ꓤ ꓬꓳ ꓒꓴ ꓡꓰ ꓚ ꓟꓸ ꓖꓶ ꓡ ꓟ ꓠꓽ ꓠꓬꓲˍ ꓟ ꓔꓯ ꓒꓳꓹ ꓟꓸ ꓖꓶˍ ꓟ ꓚꓱꓹ ꓔꓯ ꓠꓽ ꓡꓳ ꓓꓴ ꓬꓰ ꓡꓯ꓿ ꓧꓪ ꓧꓪ ꓕꓱ ꓕꓲ ꓙꓵꓹ ꓠꓽ ꓠꓬꓲˍ ꓟ ꓔꓯ ꓒꓳꓹ ꓟꓸ ꓖꓶˍ ꓟ ꓙꓲ ꓗꓪ ꓠꓬ ꓟꓶꓸ ꓖꓳꓼ ꓗꓪ ꓚꓳ ꓮ ꓪꓴꓽ ꓟꓲꓸ ꓡꓰ ꓠꓽ ꓠꓬꓲ ꓔ ꓟ ꓔꓯ ꓢ ꓢꓷ ꓐꓯ ꓟꓸ ꓖꓶ ꓓꓴ ꓥꓳ꓿ ꓬꓲ ꓡꓰ ꓠꓽ ꓠꓬꓲ ꓔ ꓟ ꓠꓬ ꓦ ꓢꓯꓼ ꓧꓳꓽ ꓖꓶˍ ꓟ ꓚꓱꓹ ꓔꓯ ꓐꓯ ꓟꓸ ꓖꓶ ꓡꓯ ꓐꓰ ꓠꓽ ꓠꓬꓲ ꓔ ꓟ ꓔꓯ ꓡꓳꓹ ꓬꓲ ꓟ ꓕꓲ ꓫꓵꓽ ꓠꓽ ꓗꓪ ꓐꓯ ꓟꓸ ꓖꓶ ꓡꓳ ꓬꓳ꓿ ꓕꓱ ꓕꓲ ꓫꓵꓽ ꓠꓽ ꓗꓪ ꓥ ꓟꓲ ꓝꓸ ꓢꓷꓸ ꓢꓲ ꓒꓽ ꓬꓰ-ꓢꓴ ꓦ ꓢꓯꓼ ꓧꓳꓽ ꓖꓶˍ ꓟ ꓮ ꓡꓲ ꓬꓲꓻ ꓪꓴꓸ ꓔꓴ ꓡ ꓟ ꓐꓰ ꓝꓲ ꓓꓴ ꓐꓴ ꓝꓸ ꓢꓷꓸ ꓮ ꓡꓲ ꓬꓰˍ ꓟ ꓚꓱꓹ ꓔꓯ ꓟꓳꓸ ꓢꓲꓽ ꓫꓬ ꓕꓶꓽ ꓗꓪ ꓐꓳ ꓔ ꓟ ꓔꓯ ꓐꓯ ꓟꓸ ꓖꓶ ꓓꓴ ꓥꓳ꓿ ꓦ ꓢꓯꓼ ꓧꓳꓽ ꓖꓶˍ ꓟ ꓢꓲꓽ ꓫꓬ ꓟ ꓦ ꓐꓲ ꓡ ꓝꓲˍ ꓟ ꓚꓱꓹ ꓔꓯ ꓟꓳꓸ ꓘꓶꓽ ꓫꓵꓽ ꓫꓵꓽ ꓗꓪ ꓚꓳ ꓬꓲ ꓪꓴꓸ ꓔꓴ ꓡ ꓟ ꓔꓯ ꓣꓳꓽ ꓡꓳꓸ ꓟꓳꓻ ꓪ ꓓꓽ ꓡꓳ꓿ ꓬꓳ-ꓦ ꓕꓶ 14 ꓕꓱ ꓗꓪ ꓮ ꓡꓲ ꓐꓳ ꓔ ꓥ ꓐꓯ ꓠꓬ ꓢꓲ ꓒꓽ ꓬꓰ-ꓢꓴ ꓡꓰ ꓢꓲꓽ ꓫꓬꓹ ꓟ ꓦ ꓬꓯꓼ ꓡ ꓥꓳ ꓝꓲ ꓩꓴ ꓡ ꓥꓳ ꓐꓯ ꓟ ꓔꓯ ꓐꓳ ꓔ ꓡꓳ꓿ ꓬꓳ-ꓦ ꓕꓶ 14 ꓕꓱ 15 ꓝꓲꓸ ꓗꓪ ꓙꓳ 26 ꓝꓲꓸ ꓗꓪ ꓕꓱ ꓡꓱ ꓐꓳ ꓔ ꓐꓷ꓿ ꓖꓳ ꓟ ꓡꓰ ꓐꓰ ꓕꓲ ꓡꓰ ꓢꓲ ꓒꓽ ꓬꓰ-ꓢꓴ ꓫꓵꓻ ꓟ ꓗꓪ ꓐꓰ ꓢꓯꓸ ꓬꓲꓼ ꓡ ꓕꓯ ꓢꓲ ꓒꓽ ꓬꓰ-ꓢꓴ ꓠꓬ ꓝꓲ ꓓꓴ ꓐꓴ ꓓꓯꓽ ꓢꓲ ꓗꓪ ꓢꓲꓽ ꓫꓬꓹ ꓟ ꓦ ꓢꓯꓼ ꓪꓽ ꓦ ꓢꓯꓼ ꓡꓴꓽ ꓖꓶˍ ꓟ ꓬꓲ ꓡꓰ ꓢꓯꓼ ꓦ ꓡꓴꓽ ꓖꓶˍ ꓟ ꓚꓱꓹ ꓔꓯ ꓡꓳꓸ ꓟꓳꓻ ꓪ ꓓꓽ ꓡꓳ꓿ ꓬꓳ-ꓦ ꓕꓶ 20 ꓕꓱ 22 ꓝꓲꓸ ꓗꓪ ꓬꓲ ꓬꓲ ꓪꓽ ꓔꓯ ꓢꓯꓼ ꓦ ꓧꓳꓽ ꓖꓶ ꓢꓲ ꓢꓲꓽ ꓫꓬꓹ ꓟ ꓦ ꓠꓴ ꓪꓽ ꓟꓶ ꓝꓲ ꓐꓰ ꓕꓱ ꓡꓱ ꓐꓯˍ ꓟ ꓚꓱꓹ ꓔꓯ ꓟꓳꓸ ꓡꓳꓸ ꓟꓳꓻ ꓪ ꓓꓽ ꓡꓳ꓿ ꓕꓱ ꓟ ꓠꓬ ꓢꓲ ꓒꓽ ꓬꓰ-ꓢꓴ ꓡꓰ ꓢꓯꓼ ꓦ ꓖꓶˍ ꓠꓬ ꓟꓵ ꓖꓶˍ ꓠꓬ ꓢꓲꓽ ꓫꓬꓹ ꓟ ꓦ ꓐꓲ ꓡ ꓟ ꓚꓱꓹ ꓥ ꓡꓳ꓿ ꓖꓳ ꓡꓱ ꓢꓲ ꓠꓬꓲ ꓢꓲ ꓒꓽ ꓬꓰ-ꓢꓴ ꓫꓬꓹ ꓟ ꓗꓪ ꓐꓰ ꓢꓯꓸ ꓬꓲꓼ ꓡ ꓗꓷ ꓠꓬ 50 ꓦꓬꓼ ꓡꓳꓼ ꓡꓰ ꓕꓯ ꓢꓲꓽ ꓫꓬꓹ ꓟ ꓦ ꓚꓵ ꓚꓵ ꓬꓯꓼ ꓡꓳ꓿ ꓕꓱ ꓡꓱ ꓬꓯꓼ ꓡ ꓟ ꓚꓱꓹ ꓠꓬ Messianic Age ꓐꓯ ꓟ ꓚꓬꓴ ꓢꓲ ꓒꓽ ꓬꓯꓼ ꓡ ꓟ ꓙꓲ ꓬꓲ ꓪꓴꓸ ꓔꓴˍ ꓟ ꓐꓰ ꓕꓱ ꓡꓰ ꓟꓷꓽ ꓠꓷꓹ ꓝꓸ ꓒ ꓐꓴ ꓡꓰ ꓐꓯ ꓔ ꓟ ꓙꓳ ꓐꓷ꓿ ꓬꓲ-ꓫꓲ-ꓚꓰ 36 ꓕꓱ 25 ꓝꓲꓸ ꓗꓪ ꓐꓰ 27 ꓝꓲꓸ꓾ ꓣꓳ ꓶ 3 ꓕꓱ 1 ꓝꓲꓸ ꓗꓪ ꓐꓰ 2 ꓝꓲꓸ ꓗꓪ ꓛꓲ ꓕꓱ ꓡꓱ ꓐꓯ ꓔ ꓐꓷ꓿ ꓖꓳ ꓡꓱ ꓢꓲꓽ ꓫꓬꓹ ꓟ ꓦ ꓬꓯꓼ ꓡ ꓟ ꓦꓬꓼ ꓠꓬꓲ ꓗꓪ ꓝꓲ ꓓꓴ ꓒꓲ-ꓕꓱ ꓡꓰ ꓙꓱ-ꓣꓴ-ꓢ-ꓡꓱ ꓗꓪ ꓜꓲꓼ ꓛꓲ ꓡ ꓢꓴ ꓮꓽ ꓙꓵ ꓔꓯ ꓪꓴ-ꓢ ꓶꓼ ꓓꓳ ꓫꓱꓹ ꓓꓳ ꓚ ꓗꓷ ꓠꓬ ꓮ ꓡꓲ ꓓꓴ ꓓꓽ ꓟ ꓗꓷ ꓡꓰꓳ꓿ ꓪꓴ-ꓢ ꓮ ꓡꓲ ꓓꓴ ꓟꓬꓱꓽ ꓓꓽ ꓟ ꓔꓯ ꓬꓲ ꓪꓴꓸ ꓔꓴˍ ꓟ ꓥ ꓡꓳ ꓐꓰ ꓝꓲ ꓓꓴ ꓕꓶ 2 ꓕꓱ 11 ꓝꓲꓸ ꓗꓪ ꓐꓰ 18 ꓝꓲꓸ ꓗꓪ ꓛꓲ ꓣꓳ ꓡꓳꓸ ꓟꓳꓻ ꓪ ꓓꓽ ꓡꓳ꓿ ꓖꓳ ꓟ ꓓꓳ ꓡꓰ ꓠꓬ ꓝꓲ ꓓꓴ ꓐꓴ ꓠꓬ ꓠꓱꓸ ꓐꓯꓼ ꓢꓴ ꓔꓯ ꓡꓯꓼ ꓒꓯꓹ ꓚꓰꓹ ꓖꓶ ꓢꓲ ꓢꓲꓽ ꓫꓬꓹ ꓟ ꓦ ꓬꓯꓼ ꓡ ꓠꓹ ꓟ ꓦ ꓢꓯꓼ ꓧꓳꓽ ꓖꓶˍ ꓟ ꓟꓬꓱꓽ ꓔꓯ ꓬꓰˍ ꓟ ꓚꓱꓹ ꓡꓳꓸ ꓟꓳꓻ ꓪ ꓓꓽ ꓡꓳ꓿ ꓖꓳ ꓡꓱ ꓠꓬꓲ ꓡꓯꓼ ꓒꓯꓹ ꓚꓰꓹ ꓖꓶˍ ꓟ ꓐꓯˍ ꓟ ꓠꓬ ꓦ ꓢꓯꓼ ꓧꓳꓽ ꓖꓶˍ ꓟ ꓥ ꓐꓷ꓿ ꓖꓳ ꓡꓱ ꓦ ꓢꓯꓼ ꓧꓳꓽ ꓖꓶˍ ꓟ ꓗꓳ ꓓꓱ ꓔꓲꓹ ꓓꓳ ꓢꓴ ꓔꓯ ꓖꓶˍ ꓟ ꓚꓱꓹ ꓔꓯ ꓟꓳꓸ ꓢꓲꓽ ꓫꓬ ꓕꓶꓽ ꓗꓪ ꓡꓳꓸ ꓟꓳꓻ ꓪ ꓓꓽ ꓡꓳ꓿ ꓝꓲ ꓓꓴ ꓕꓶ 8 ꓕꓱ 4 ꓝꓲꓸ ꓗꓪ ꓐꓰ 20 ꓝꓲꓸ꓾ 19 ꓕꓱ 1 ꓝꓲꓸ ꓗꓪ ꓐꓰ 7 ꓝꓲꓸ꓾ ꓦꓲ-ꓐꓱ-ꓣꓴ 6 ꓕꓱ 1 ꓝꓲꓸ ꓗꓪ ꓐꓰ 6 ꓝꓲꓸ ꓗꓪ ꓗꓳ ꓓꓱ ꓔꓲꓹ ꓓꓳ ꓢꓴ ꓔꓯ ꓡꓯꓼ ꓒꓯꓹ ꓚꓰꓹ ꓖꓶˍ ꓟ ꓐꓯˍ ꓟ ꓦ ꓢꓯꓼ ꓧꓳꓽ ꓖꓶˍ ꓟ ꓬꓰˍ ꓟ ꓚꓱꓹ ꓔꓯ ꓡꓳꓸ ꓟꓳꓻ ꓪ ꓓꓽ ꓡꓳ꓿ ꓝꓲ ꓓꓴ ꓓꓴ ꓕꓶ 8 ꓕꓱ 14 ꓝꓲꓸ ꓗꓪ ꓐꓰ 17 ꓝꓲꓸ ꓗꓪ ꓛꓳꓽ ꓠꓬꓲ ꓠꓬ ꓖꓳ ꓓꓱ ꓔꓲꓹ ꓖꓶ ꓢꓴˍ ꓐꓰ ꓡꓯꓼ ꓒꓯꓹ ꓚꓰꓹ ꓖꓶ ꓢꓴ ꓟꓽ ꓪꓽ ꓡꓯꓽ ꓘꓳˍ ꓟ ꓔꓯ ꓡꓳꓸ ꓟꓳꓻ ꓪ ꓓꓽ ꓡꓳ꓿ ꓕꓱ ꓕꓲ ꓘꓴꓸ ꓗꓪ ꓟꓬꓱꓽ ꓙ ꓢꓴ ꓥ ꓟ ꓒꓲ-ꓡꓲ ꓠꓬ ꓖꓳ ꓓꓱ ꓔꓲꓹ ꓖꓶ ꓢꓴ ꓥ ꓐꓴ ꓢꓲ ꓖꓳ ꓓꓱ ꓔꓲꓹ ꓔ ꓟ ꓔꓯ ꓑꓯꓹ ꓟꓶ ꓢꓴ ꓮꓽ ꓙꓵ ꓕꓯꓽ ꓢꓲ ꓗꓪ ꓝꓲ ꓓꓴ ꓐꓴ ꓠꓬ ꓡꓯꓼ ꓒꓯꓹ ꓚꓰꓹ ꓖꓶˍ ꓟ ꓦ ꓢꓯꓼ ꓧꓳꓽ ꓖꓶˍ ꓟ ꓚꓱꓹ ꓔꓯ ꓟꓳꓸ ꓡꓳꓸ ꓟꓳꓻ ꓪ ꓓꓽ ꓡꓳ꓿ ꓡꓯꓼ ꓒꓯꓹ ꓚꓰꓹ ꓖꓶˍ ꓟ ꓐꓯˍ ꓟ ꓦ ꓢꓯꓼ ꓧꓳꓽ ꓖꓶˍ ꓟ ꓔꓯ ꓞꓳ ꓤ ꓮꓽ ꓙꓵ ꓙꓵꓽ ꓪ ꓙꓳˍ ꓟ ꓟꓽ ꓥ꓿ ꓟꓬꓱꓽ ꓡꓳꓸ ꓒ ꓙꓵꓽ ꓪ ꓟꓶ ꓢꓴ ꓮꓽ ꓓꓲꓽ ꓢꓲ ꓠꓲ ꓕꓱ ꓟ ꓔꓯ ꓬꓰˍ ꓟ ꓚꓱꓹ꓾ ꓝꓲ ꓓꓴ ꓐꓴ ꓙꓵꓽ ꓪ ꓟꓶ ꓢꓴ ꓮꓽ ꓓꓲꓽ ꓢꓲ ꓕꓱ ꓟ ꓔꓯ ꓬꓰˍ ꓟ ꓚꓱꓹ ꓔꓯ ꓡꓳꓸ ꓟꓳꓻ ꓪ ꓓꓽ ꓡꓳ꓿ ꓕꓱ ꓕꓲ ꓘꓴꓸ ꓗꓪ ꓮ ꓡꓲ ꓐꓳ ꓔ ꓥ ꓐꓯ ꓠꓬ ꓝꓲ ꓓꓴ ꓐꓴ ꓙꓱ-ꓣꓴ-ꓢ-ꓡꓱ ꓗꓪ ꓔꓬ ꓕꓯ ꓢ-ꓟ-ꓡꓲ ꓗꓪ ꓔꓬ ꓢꓴ ꓐꓴ ꓠꓬ ꓪꓴ-ꓢ ꓶꓼ ꓓꓳ ꓫꓱꓹ ꓓꓳ ꓔꓯ ꓘꓳꓽ ꓣꓳ ꓟꓶˍ ꓡꓳ꓿ ꓖꓳ ꓡꓱ ꓢꓲ ꓠꓬꓲ ꓝꓲ ꓓꓴ ꓐꓴ ꓠꓬ ꓝꓲ ꓓꓴ ꓒꓲ-ꓕꓱˍ ꓐꓰ ꓬꓳ-ꓦ ꓔꓯ ꓖꓳ ꓕꓲ ꓘꓳꓸ ꓗꓪ ꓞꓲ ꓩꓴ ꓢꓲ ꓠꓬꓲ ꓝꓲ ꓓꓴ ꓒꓲ-ꓕꓱˍ ꓐꓰ ꓬꓳ-ꓦ ꓠꓬ ꓬꓲ ꓪꓽ ꓔꓯ ꓡꓯꓼ ꓒꓯꓹ ꓚꓰꓹ ꓖꓶˍ ꓡꓳ꓿ ꓖꓳ ꓡꓱ ꓡꓯꓼ ꓒꓯꓹ ꓚꓰꓹ ꓖꓶˍ ꓟ ꓠꓬ ꓦ ꓢꓯꓼ ꓧꓳꓽ ꓖꓶˍ ꓟ ꓑꓯꓹ ꓟꓶ ꓠꓹ ꓟ ꓢꓲꓽ ꓫꓬꓹ ꓟ ꓦ ꓟꓶ ꓠꓹ ꓟ ꓐꓱ ꓶ ꓥ ꓐꓷ꓿ ꓬꓲ ꓪꓽ ꓠꓬ ꓖꓳ ꓓꓱ ꓔꓲꓹ ꓔ ꓟ ꓔꓯ ꓘꓳꓽ ꓣꓳ ꓟꓶ ꓢꓴ ꓥ ꓥ ꓟꓲ ꓡꓯꓼ ꓒꓯꓹ ꓚꓰꓹ ꓖꓶˍ ꓟ ꓟꓽ ꓑꓯꓹ ꓟꓶˍ ꓢꓲꓽ ꓐꓷ ꓐꓯˍ ꓟ ꓕꓱ ꓕꓲ ꓘꓴꓸ ꓗꓪ ꓕꓱ ꓡꓱ ꓐꓳ ꓔ ꓡꓳ꓿ ꓖꓳ ꓡꓱ ꓠꓬꓲ ꓟꓬꓱꓽ ꓙ ꓒ ꓐꓴ ꓠꓬ ꓖꓳ ꓓꓱ ꓔꓲꓹ ꓖꓶˍ ꓟ ꓙꓵꓽ ꓪ ꓙꓳˍ ꓥ ꓟꓲ ꓡꓯꓼ ꓒꓯꓹ ꓚꓰꓹ ꓖꓶ ꓠꓹ ꓟ ꓙꓵꓽ ꓪ ꓟꓽ ꓙꓳ ꓐꓰ ꓕꓱ ꓡꓱ ꓐꓯˍ ꓐꓷ꓿ ꓖꓳ ꓟ ꓑꓶꓸ ꓓꓴ ꓠꓲ ꓢꓲꓽ ꓫꓬꓹ ꓟ ꓦ ꓣꓱꓽ ꓛꓰ ꓔꓯ ꓖꓶˍ ꓟ ꓦ ꓢꓯꓼ ꓧꓳꓽ ꓖꓶˍ ꓟ ꓕꓱ ꓟ ꓬꓰˍ ꓟ ꓐꓰ ꓡꓯꓼ ꓒꓯꓹ ꓚꓰꓹ ꓖꓶˍ ꓟ ꓠꓬ ꓕꓲ ꓟ ꓥ ꓟ ꓔꓯ ꓡꓳꓸ ꓟꓳꓻ ꓪ ꓓꓽ ꓡꓳ꓿ ꓝꓲ ꓓꓴ ꓕꓶ 8 ꓕꓱ 18 ꓝꓲꓸ ꓗꓪ ꓐꓰ 19 ꓝꓲꓸ ꓗꓪ ꓠꓬ ꓮ ꓡꓲ ꓓꓴ ꓓꓽ ꓟ ꓬꓲꓻ ꓐ ꓡ ꓟ ꓫꓵꓽ ꓒ ꓥ ꓟ ꓢꓲ-ꓟꓴ ꓐꓯ ꓢꓴ ꓟ ꓠꓬ ꓝꓲ ꓓꓴ ꓐꓴ ꓠꓯꓸꓼ ꓗꓪ ꓡ ꓢꓲ ꓮ ꓡꓲ ꓐꓯ ꓥ ꓐꓯ ꓠꓬ ꓒꓴ ꓖꓶ ꓢꓲ ꓠꓲ ꓥꓪ ꓔꓯ ꓡꓯꓼ ꓒꓯꓹ ꓚꓰꓹ ꓖꓶˍ ꓟ ꓢꓲꓽ ꓫꓬꓹ ꓟ ꓦ ꓐꓲ ꓡ ꓝꓲˍ ꓟ ꓙꓵꓽ ꓪ ꓪꓴꓽ ꓖꓶ ꓡꓯ꓿ ꓖꓳ ꓡꓱ ꓢꓲ ꓥꓪ ꓢꓳ ꓔꓯ ꓡꓯꓼ ꓒꓯꓹ ꓚꓰꓹ ꓖꓶˍ ꓠꓬ ꓮ ꓡꓲ ꓓꓴ ꓓꓽ ꓟ ꓥꓪ ꓬꓲꓻ ꓐ ꓡ ꓥꓳ ꓐꓰ ꓕꓱ ꓡꓱ ꓐꓯˍ ꓐꓷ꓿ ꓬꓲ ꓔꓯ ꓢꓲꓽ ꓫꓬꓹ ꓟ ꓦ ꓬꓯꓼ ꓡ ꓠꓹ ꓟ ꓡꓯꓼ ꓒꓯꓹ ꓚꓰꓹ ꓖꓶˍ ꓟ ꓙꓵꓽ ꓪ ꓪꓴꓽ ꓖꓶ ꓡ ꓠꓹ ꓟ ꓐꓱ ꓶ ꓬꓲ ꓠꓬ ꓕꓱ ꓡꓱ ꓐꓯˍ ꓟ ꓥ ꓡꓳ ꓐꓯˍ ꓟ ꓔꓯ ꓢꓲꓽ ꓫꓬ ꓕꓳ ꓗꓪ ꓡꓳꓸ ꓟꓳˍ ꓡꓳ꓿ ꓐꓯ ꓟꓴ ꓢꓯꓸ ꓟ ꓠꓬ ꓕꓱ ꓟ ꓞꓳ ꓤ ꓮꓽ ꓙꓵ ꓚꓰꓹ ꓓꓰ ꓖꓼ ꓠꓲ ꓢꓲꓽ ꓫꓬ ꓟ ꓦ ꓟꓽ ꓬꓯꓼ ꓡ ꓐꓷ꓿ ꓙꓵꓽ ꓪ ꓙꓳˍ ꓟ ꓝꓲ ꓓꓴ ꓐꓴ ꓠꓯꓸꓼ ꓗꓪ ꓓꓰꓽ ꓢꓷ ꓡꓯꓼ ꓒꓯꓹ ꓚꓰꓹ ꓖꓶˍ ꓠꓬ ꓢꓲꓽ ꓫꓬ ꓟ ꓦ ꓬꓯꓼ ꓡ ꓟ ꓙꓵꓽ ꓪ ꓙꓳˍ ꓐꓷ ꓐꓯˍ ꓟ ꓔꓯ ꓡꓳꓸ ꓟꓳꓻ ꓪ ꓓꓽ ꓡꓳ꓿ ꓝꓲ ꓓꓴ ꓕꓶ 19 ꓕꓱ ꓗꓪ ꓠꓬ ꓟꓵꓽ ꓙ ꓒ ꓐꓴ ꓖꓳ ꓓꓱ ꓔꓲꓹ ꓖꓶˍ ꓟ ꓚꓱꓼ ꓔꓯ ꓟꓳꓸ ꓐꓯ ꓟꓸ ꓖꓶ ꓔ ꓟ ꓙꓳ ꓐꓷ꓿ ꓖꓳ ꓡꓱ ꓥ ꓟꓲ 1 ꓘꓳ ꓡꓳ ꓕꓴ ꓕꓶ 1 ꓕꓱ 17 ꓝꓲꓸ ꓗꓪ ꓠꓬ ꓖꓳ ꓓꓱ ꓔꓲꓹ ꓖꓶ ꓢꓴ ꓠꓬ ꓒꓳ-ꓡꓳ ꓥ ꓡꓳ ꓐꓰ ꓕꓱ ꓡꓱ ꓐꓯˍ ꓡꓳ꓿ ꓝꓮꓲ ꓝꓲ ꓓꓴ ꓕꓶ 19 ꓕꓱ 6 ꓝꓲꓸ ꓗꓪ ꓛꓳꓼ ꓠꓬꓲ ꓠꓬ ꓢꓲ ꓓꓴ ꓒꓳ-ꓡꓳ ꓠꓬ ꓖꓳ ꓓꓱ ꓔꓲꓹ ꓖꓶ ꓢꓴ ꓟꓽ ꓥ꓾ ꓖꓳ ꓓꓱ ꓔꓲꓹ ꓟꓶ ꓢꓴ ꓔꓯ ꓡꓯꓼ ꓒꓯꓹ ꓚꓰꓹ ꓖꓶ ꓢꓴ ꓥ ꓡꓳ꓿ ꓬꓲ ꓠꓬ ꓢꓲ ꓓꓴ ꓙꓵꓽ ꓪ ꓗꓪ ꓐꓰ ꓡꓯꓼ ꓒꓯꓹ ꓚꓰꓹ ꓖꓶ ꓢꓴ ꓥ ꓡꓳ ꓐꓯˍ ꓟ ꓔꓯ ꓡꓳꓸ ꓟꓳꓻ ꓪ ꓓꓽ ꓡꓳ꓿ ꓦꓲ-ꓐꓱ-ꓣꓴ ꓕꓶ 6 ꓕꓱ 1 ꓝꓲꓸ ꓗꓪ ꓐꓰ 6 ꓝꓲꓸ ꓗꓪ ꓖꓳ ꓓꓱ ꓔꓲꓹ ꓔ ꓟ ꓚꓱꓹ ꓔꓯ ꓟꓳꓸ ꓟꓸ ꓖꓶ ꓢꓴˍ ꓐꓰ ꓡꓯꓼ ꓒꓯꓹ ꓚꓰꓹ ꓔ ꓟ ꓚꓱꓹ ꓔꓯ ꓟꓳꓸ ꓟꓽ ꓪꓽ ꓡꓯꓽ ꓧꓳ ꓟꓽ ꓫꓱꓹ ꓡꓯꓽ ꓧꓳˍ ꓟ ꓚꓱꓹ ꓐꓳ ꓔ ꓡꓳ꓿ ꓕꓱ ꓟ ꓔꓯ ꓛꓳꓽ ꓠꓬ ꓡꓯꓼ ꓒꓯꓹ ꓚꓰꓹ ꓖꓶˍ ꓟ ꓙꓵꓽ ꓪ ꓠꓬ ꓟꓬꓱꓽ ꓡꓳꓸ ꓒ ꓠꓯꓸꓼ ꓗꓪ ꓓꓯꓽ ꓢꓷꓸ ꓙꓵꓽ ꓪ ꓙꓳ꓾ ꓝꓲ ꓓꓴ ꓐꓴ ꓡꓯꓼ ꓒꓯꓹ ꓗꓪ ꓓꓯꓽ ꓢꓷꓸ ꓙꓵꓽ ꓪ ꓙꓳ꓾ ꓝꓲ ꓓꓴ ꓐꓴ ꓡꓰ ꓝꓸ ꓢꓲ ꓖꓶ ꓔ ꓟ ꓙꓵꓽ ꓪ ꓑꓯꓹ ꓟꓶ ꓢꓴ ꓠꓯꓸꓼ ꓗꓪ ꓓꓯꓽ ꓢꓲ ꓠꓲ ꓡꓯꓼ ꓒꓯꓹ ꓚꓰꓹ ꓖꓶˍ ꓟ ꓐꓯˍ ꓟ ꓦ ꓢꓯꓼ ꓧꓳꓽ ꓖꓶˍ ꓟ ꓙꓵꓽ ꓪ ꓠꓬ ꓙꓳˍ ꓡꓳ ꓐꓯˍ ꓟ ꓔꓯ ꓡꓳꓸ ꓟꓳꓻ ꓪ ꓓꓽ ꓡꓳ꓿ ꓠ ꓠꓬꓲˍ ꓟ ꓔꓯ ꓒꓳꓽ ꓟꓸ ꓖꓶˍ ꓟ ꓕꓱ ꓕꓲ ꓘꓴꓸ ꓗꓪ ꓠꓽ ꓢꓲ ꓓꓴ ꓥꓳ꓿ ꓕꓱ ꓕꓲ ꓑ ꓗꓪ ꓠꓬ ꓟꓴꓽ ꓖꓪ ꓡꓰ ꓫꓴ ꓒꓴ ꓖꓶ ꓓꓴ ꓬꓲ ꓙꓵꓽ ꓥ ꓡꓳ꓿ RVA ꓡꓲ ꓢꓴ ꓢꓰ ꓓꓰ ꓠ ꓡꓳ ꓢꓰ ꓖꓶ ꓔꓬ ꓢꓴ ꓕꓲ ꓟꓵ ꓕꓲ ꓟꓴ ꓗꓪ ꓔꓬ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓐꓱ ꓟꓴꓽ ꓖꓪ ꓐꓳ ꓒ ꓮꓸ ꓞꓲ ꓡꓰ ꓐꓳ ꓕꓯ ꓢꓲ ꓠꓬꓲ ꓟꓴꓽ ꓖꓪ ꓖꓪ ꓒ ꓤ ꓓꓲ ꓡꓰ ꓗꓪ ꓔ ꓟ ꓟꓴ ꓗꓴꓸ ꓐꓰ ꓕꓲ ꓡꓬ ꓐꓯˍ ꓟ ꓟꓴꓽ ꓖꓪ ꓡꓰ ꓫꓴ ꓔꓯ RVA ꓡꓲ ꓢꓴ ꓢꓰ ꓓꓰ ꓠ ꓡꓳ ꓢꓰ ꓖꓶ ꓔꓬ ꓢꓴ ꓕꓲ ꓟꓵ ꓕꓲ ꓟꓴ ꓗꓪ ꓔꓬ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓐꓱ ꓒꓴ ꓖꓶ ꓩꓴ ꓡ ꓥꓳ꓿ ꓠ ꓡꓳ ꓢꓲ ꓢꓯꓼ ꓪꓽ ꓬꓲ ꓓꓴ ꓬꓲ ꓡꓯ ꓮꓽ ꓙꓵ ꓢꓴ ꓧꓪꓸ ꓧꓪ ꓔꓬ꓿ꓠꓯꓸ ꓠꓯꓸ ꓕꓯ ꓟꓴ ꓗꓴꓸ ꓐꓰ ꓕꓲ ꓡꓬ ꓢꓲ ꓙꓬ ꓙꓬ ꓐꓲ ꓔꓬ ꓗ ꓛꓬ ꓟ ꓮ ꓖ ꓠꓬ ꓢꓯꓼ ꓟꓲ ꓑ ꓙꓽ ꓣꓳ ꓡꓰ ꓢꓴ ꓔꓬ ꓟ ꓠꓬꓲ ꓖꓴ꓿ ꓠꓯꓸ ꓠꓯꓸ ꓕꓯ ꓟꓴ ꓗꓴꓸ ꓐꓰ ꓕꓲ ꓡꓬ ꓠꓬꓲ ꓬꓲ ꓠꓹ ꓟ ꓠꓲꓹ ꓢ ꓙꓬ ꓟꓲ ꓟꓶ ꓘꓶ ꓝꓲ ꓛꓲ ꓡ ꓐꓷˍ ꓠꓬ ꓮ ꓤ ꓤ ꓝꓮꓲ ꓡꓲ ꓡ ꓦꓲ ꓗꓪ ꓕꓲ ꓠꓬꓲ ꓡꓱꓸ ꓠꓬꓲ ꓬꓲ ꓔꓬ ꓟ ꓡꓲ ꓐꓲ ꓕꓲ ꓤꓶꓻ ꓞꓳ ꓙꓳˍ ꓟ꓿ ꓠꓯꓼ ꓠꓯꓼ ꓕꓯ ꓟꓴ ꓗꓴꓸ ꓐꓲ ꓕꓲ ꓡꓬ ꓢꓲ ꓙꓬ ꓙꓬ ꓐꓲ ꓔꓬ ꓗ ꓛꓬ ꓟ ꓮ ꓖ ꓠꓬ ꓢꓯꓼ ꓟꓲ ꓑ ꓙꓽ ꓣꓳ ꓡꓰ ꓢꓴ ꓔꓬ ꓟ ꓠꓬꓲ ꓖꓴ꓿ ꓠꓯꓼ ꓠꓯꓼ ꓕꓯ ꓟꓴ ꓗꓴꓸ ꓐꓲ ꓕꓲ ꓡꓬ ꓠꓬꓲ ꓬꓲ ꓠꓹ ꓟ ꓠꓲꓹ ꓤ ꓙꓬ ꓟꓲ ꓟꓶ ꓘꓶ ꓜꓲ ꓛꓲ ꓡ ꓐꓷˍ ꓠꓬ ꓮ ꓤ ꓤ ꓝꓮꓲ ꓡꓲ ꓡ ꓦꓲ ꓗꓪ ꓕꓲ ꓠꓲ ꓡꓱ ꓟꓬꓱꓽ ꓬꓲ ꓔꓬ ꓟ ꓡꓲ ꓐꓲ ꓕꓲ ꓤꓲ ꓡꓱ ꓢꓲ ꓙꓬ ꓔꓬ ꓡꓳ꓿ ꓧꓶ ꓙꓳ ꓫꓱ ꓙꓳˍ ꓟ ꓜꓲ ꓙꓳ ꓟꓯ ꓙꓳˍ ꓟ ꓟꓴ ꓗꓴꓸ ꓐꓲ ꓕꓲ ꓡꓬ ꓞꓳ ꓙꓳˍ ꓟ ꓕꓲ ꓠꓲ ꓡꓱ ꓟꓬꓱꓽ ꓬꓲ ꓔꓬ ꓟ ꓡꓲ ꓐꓲ ꓕꓲ ꓤꓲ ꓡꓱ ꓢꓲ ꓙꓬ ꓔꓬ ꓡꓳ꓿ ꓧꓶ ꓙꓳ ꓫꓱ ꓙꓳˍ ꓟ ꓜꓲ ꓙꓳ ꓟꓯ ꓙꓳˍ ꓟ ꓟꓴ ꓗꓴꓸ ꓐꓲ ꓕꓲ ꓡꓬ ꓞꓳ ꓙꓳˍ ꓟ ꓟꓴ ꓗꓴꓸ ꓐꓲ ꓕꓲ ꓡꓬ ꓞꓳ ꓙꓳˍ ꓟ꓿